ꓧꓪ ꓧꓪ ꓕꓱ ꓕꓲ ꓙꓵꓹ Dialogue with the Poor ꓫꓸ ꓢꓴ ꓟꓶꓽ ꓢꓴˍ ꓐꓰ ꓫꓸ ꓕꓱˍ ꓟ ꓙꓵꓽ ꓗꓪ ꓠꓬ ꓣꓳ ꓫꓸ ꓔ ꓟ ꓗꓪ ꓐꓰ ꓡꓲꓹ ꓙꓵ ꓠꓹ ꓟ ꓐꓲ ꓶ ꓠꓬ ꓖꓪ ꓙꓱ ꓜꓲꓼ ꓓꓴ ꓮꓽ ꓘꓶꓸ ꓣꓳ ꓚꓬ ꓐꓷ꓿ ꓣꓳ ꓠꓯꓸꓼ ꓗꓪ ꓖꓪ ꓙꓱ ꓜꓲꓼ ꓓꓴ ꓔꓯ ꓑꓹ ꓟꓽ ꓙꓳˍ ꓥ꓿ ꓖꓳ ꓡꓱ ꓖꓪ ꓙꓱ ꓜꓲꓼ ꓓꓴ ꓙꓳˍ ꓕꓯ ꓕꓲ ꓐꓱ ꓠꓬ ꓡꓰ ꓐꓯ ꓥ ꓐꓯ ꓠꓬ ꓖꓪ ꓙꓱ ꓜꓲꓼ ꓓꓴ ꓔꓯ ꓑꓹ ꓟꓽ ꓦ ꓬꓲ ꓮꓸ ꓫꓵ ꓡꓰ ꓙꓲ ꓖꓴ ꓟꓽ ꓙꓳ ꓐꓯ ꓢꓴ ꓥ ꓟꓲ ꓙꓳ꓿ ꓕꓲ ꓐꓱ ꓠꓬ ꓮ ꓡꓲ ꓐꓯ ꓥ ꓐꓯ ꓠꓬ ꓖꓪ ꓙꓱ ꓜꓲꓼ ꓓꓴ ꓗꓪ ꓥꓪ ꓟꓽ ꓐ ꓠꓬ ꓥꓪ ꓠꓲꓹ ꓘꓪ ꓟꓽ ꓫꓵ꓾ ꓥꓪ ꓠꓲꓹ ꓟ ꓟꓽ ꓢ꓾ ꓠꓴ ꓪꓽ ꓙꓳ ꓙꓳ ꓖꓪ ꓙꓱ ꓓꓴ ꓟ ꓠꓽ ꓬꓲ ꓟꓸ ꓟꓲ ꓟꓽ ꓓꓳ ꓐꓯ ꓢꓴ ꓥ ꓟꓲ ꓕꓱ ꓡꓰ ꓙꓳ꓿ ꓖꓪ ꓙꓱ ꓓꓳ ꓡꓰˍ ꓟ ꓔꓯ ꓥ ꓟꓲ ꓕꓱ ꓥ ꓟꓽ ꓐ ꓟ ꓪꓴꓸ ꓠꓬꓲ ꓠꓲ ꓮꓸ ꓫꓵ ꓡꓰ ꓟꓽ ꓥ ꓓꓴ ꓟ ꓔꓯ ꓓꓰꓽ ꓢꓲ ꓖꓪ ꓙꓱ ꓦ ꓐꓷ ꓐꓯ ꓢꓴ ꓥ ꓟꓲ ꓙꓳ꓿ ꓖꓳ ꓡꓱ ꓖꓪ ꓙꓱ ꓜꓲꓼ ꓓꓴ ꓠꓯꓸꓼ ꓗꓪ ꓖꓪ ꓙꓰˍ ꓟ ꓥ ꓔ ꓑꓳꓸ ꓠꓬ ꓧꓪꓸ ꓡꓰˍ ꓟ ꓟꓽ ꓥ ꓐꓷ꓿ ꓕꓲ ꓧꓪꓹ ꓧꓪ ꓖꓪ ꓙꓱ ꓜꓲꓼ ꓓꓴ ꓠꓬ ꓟꓽ ꓖꓪ ꓙꓱ ꓓꓽ ꓢꓲ ꓟꓬꓽ ꓠꓬꓲ ꓙꓲ ꓖꓴ ꓙꓳˍ ꓡꓰ ꓐꓰ ꓕꓱ ꓡꓱ ꓫꓵꓽ ꓥ ꓟꓲ ꓙꓳˍ ꓡꓳ꓿ ꓖꓪ ꓙꓱ ꓡꓯꓽ ꓘꓳ ꓕꓯ ꓢꓲ ꓠꓲ ꓠꓴ ꓥ ꓢꓰꓽ ꓡꓯꓽ ꓘꓳ ꓚꓲ ꓛꓬ ꓠꓲꓹ ꓫꓵˍ ꓟ ꓓꓰꓽ ꓐꓯ ꓢꓲ ꓠꓲ ꓖꓪ ꓙꓱ ꓜꓲꓼ ꓓꓴ ꓟ ꓟꓽ ꓛꓱꓼ ꓡꓰ ꓟꓽ ꓥ ꓠꓬ ꓖꓪ ꓙꓱ ꓦ ꓓꓴ ꓟ ꓠꓽ ꓠꓲ ꓕꓲ ꓛꓱꓼ ꓓꓰꓽ ꓕꓲ ꓐꓱ ꓠꓲꓹ ꓫꓵˍ ꓟ ꓔꓯ ꓓꓰꓽ ꓢꓲ ꓖꓪ ꓙꓱ ꓦ ꓟ ꓕꓱ ꓡꓱ ꓫꓵꓽ ꓥ ꓟꓲ ꓗꓷ ꓡꓰˍ ꓟ ꓙꓳˍ ꓡꓳ꓿ ꓖꓳ ꓡꓱ ꓖꓪ ꓙꓱ ꓜꓲꓼ ꓓꓴ ꓕꓲ ꓟ ꓟ ꓬꓰˍ ꓠꓬ ꓣꓳ ꓙꓽ ꓟꓶ ꓦ ꓠꓬꓲ ꓔ ꓟ ꓠꓬ ꓖꓪ ꓙꓱ ꓜꓲꓼ ꓓꓴ ꓗ ꓮꓽ ꓟ ꓔꓯ ꓘꓴ ꓓꓴ ꓥ꓾ ꓮ ꓟꓬ ꓙꓲ ꓖꓪ ꓙꓱ ꓓꓴ ꓥ꓾ ꓮꓸ ꓫꓵ ꓚꓱꓹ ꓓꓴ ꓟꓳꓸ ꓮ ꓡꓲꓳ ꓫꓵꓽ ꓔꓯ ꓖꓪ ꓙꓱ ꓓꓴ ꓥ ꓐꓯˍ ꓟ ꓔꓯ ꓟꓽ ꓖꓪ ꓙꓱ ꓢꓲꓽ ꓕꓯ ꓡꓰ ꓙꓽ ꓟꓶ ꓦ ꓠꓬꓲ ꓔ ꓥ꓿ ꓳ ꓡꓱ ꓙꓽ ꓖꓶ ꓦ ꓠꓬ ꓣꓳ ꓠꓯꓸꓼ ꓗꓪ ꓖꓪ ꓙꓱˍ ꓟ ꓠꓬ ꓬꓲ ꓙꓲ ꓟꓽ ꓖꓴ ꓡꓰ ꓬꓲ ꓟꓸ ꓟꓲ ꓓꓳˍ ꓟ ꓖꓪ ꓙꓱ ꓜꓲꓼ ꓓꓴ ꓒꓬꓱꓼ ꓡ ꓓꓴ ꓥꓳ꓿ ꓖꓪ ꓙꓱ ꓜꓲꓼ ꓓꓴ ꓕꓱ ꓟ ꓔꓯ ꓬꓲ ꓙꓲ ꓔꓶ ꓔ ꓟ ꓡꓰ ꓐꓰ ꓗ ꓖꓪ ꓙꓱ ꓪ ꓠ ꓕꓱ ꓡꓱ ꓥ ꓟꓲ ꓙꓽ ꓖꓶ ꓠꓬꓲ ꓔ ꓥ꓿ ꓖꓳ ꓡꓱ ꓙꓽ ꓖꓶ ꓦ ꓕꓯ ꓠꓬ ꓙꓲ ꓖꓴ ꓙꓳˍ ꓟ ꓔꓯ ꓓꓰꓽ ꓢꓲ ꓠꓲ ꓮꓽ ꓙꓵ ꓐꓰ ꓖꓪ ꓙꓱ ꓐ ꓡ ꓢꓲ ꓠꓲ ꓧꓪꓸ ꓡꓰˍ ꓟ ꓖꓪ ꓙꓱ ꓜꓲꓼ ꓓꓴ ꓒꓬꓱꓼ ꓡ ꓓꓴ ꓥꓳ꓿ ꓟꓲ ꓟꓲ ꓢꓷꓸ ꓠꓲꓹ ꓙꓳ ꓒ ꓐꓴ ꓡꓰ ꓐꓯˍ ꓟ ꓖꓪ ꓙꓱ ꓜꓲꓼ ꓓꓴ ꓠꓯꓸꓼ ꓗꓪ ꓙꓳˍ ꓠꓬꓲ ꓔ ꓟ ꓠꓬ ꓕꓲ ꓫꓵꓽ ꓬꓲ ꓜꓴ ꓬꓲ ꓟꓯꓼ ꓬꓰ ꓖꓶ ꓔ ꓟ ꓖꓪ ꓙꓱ ꓜꓲꓼ ꓓꓴ ꓗꓪ ꓡ ꓢꓴ ꓔꓯ ꓬꓲ ꓜꓴ ꓬꓲ ꓟꓯꓼ ꓠꓬꓲ ꓒꓳꓹ ꓢ ꓒꓳꓹ ꓠꓬꓲ ꓝꓴ ꓢ ꓝꓴ ꓕꓱ ꓡꓰ ꓒꓯꓽ ꓢꓲ ꓠꓲ ꓖꓪ ꓙꓱ ꓝꓲˍ ꓟ ꓕꓱ ꓡꓱ ꓫꓵꓽ ꓔꓯ ꓬꓰ ꓠꓬꓲ ꓔ ꓥ꓿ ꓖꓳ ꓡꓱ ꓬꓰ ꓕꓯꓽ ꓢꓲ ꓞꓳ ꓜꓴ ꓞꓳ ꓟꓯꓼ ꓗꓪ ꓫꓸ ꓕꓱ ꓟꓽ ꓑꓶꓸ ꓢꓴ ꓖꓳ ꓕꓲ ꓘꓴꓸ ꓗꓪ ꓫꓸ ꓕꓱ ꓡ ꓢꓲ ꓠꓲ ꓖꓪ ꓙꓱ ꓜꓲꓼ ꓓꓴ ꓠꓬ ꓮꓽ ꓘꓶꓸ ꓙꓲ ꓖꓴ ꓙꓳˍ ꓟ ꓖꓪ ꓙꓱ ꓜꓲꓼ ꓓꓴ ꓒꓬꓱꓼ ꓡ ꓓꓴ ꓥꓳ꓿ ꓠꓬꓲ ꓟ ꓕꓲ ꓟ ꓠꓬ ꓕꓲ ꓣꓳ ꓢꓲ ꓕꓲ ꓣꓳ ꓠꓴ ꓠꓲꓹ ꓫꓵˍ ꓟ ꓢꓲ ꓥꓪ ꓠꓲꓹ ꓫꓵˍ ꓟ ꓔꓯ ꓐꓯ ꓔꓳꓹ ꓡꓯꓽ ꓘꓳ ꓢꓲ ꓠꓲ ꓖꓪ ꓙꓱˍ ꓟ ꓗꓷ ꓓ ꓥ꓿ ꓖꓪ ꓙꓱ ꓜꓲꓼ ꓓꓴ ꓕꓲ ꓟ ꓗꓪ ꓐꓯ ꓔꓳꓹ ꓡꓯꓽ ꓘꓳ ꓓꓴ ꓟꓽ ꓙꓳ꓿ ꓞꓳ ꓤ ꓕꓲ ꓣꓳˍ ꓓꓰꓽ ꓐꓯˍ ꓟ ꓔꓯ ꓓꓰꓽ ꓢꓲ ꓠꓲ ꓥ ꓪ ꓥ ꓪ ꓐꓯˍ ꓠꓬ ꓕꓱ ꓟ ꓠꓬ ꓬꓲ ꓟꓶꓽ ꓗꓪ ꓟꓽ ꓛꓱꓼˍ ꓟ ꓖꓪ ꓙꓱ ꓜꓲꓼ ꓓꓴ ꓗꓷ ꓡ ꓓꓴ ꓥ꓿ ꓠꓴ ꓥꓪ ꓐꓯ ꓔꓳꓹ ꓡꓯꓽ ꓘꓳ ꓢꓲ ꓠꓲ ꓖꓪ ꓙꓱ ꓜꓲꓼ ꓕꓯꓽ ꓢꓲ ꓠꓲ ꓧꓪꓸ ꓡꓯꓽˍ ꓟ ꓖꓪ ꓙꓱ ꓜꓲꓼ ꓓꓴ ꓒꓬꓱꓼ ꓡ ꓓꓴ ꓥꓳ꓿ ꓢ ꓟ ꓕꓲ ꓟ ꓠꓬ ꓣꓳ ꓖꓪ ꓙꓱˍ ꓟ ꓠꓬ ꓮ ꓡꓲ ꓕꓲ ꓙꓶꓻ ꓟ ꓢꓲ ꓖꓪ ꓙꓱ ꓪꓽ ꓡꓰ ꓠ ꓬꓰ ꓓꓴ ꓥꓯ ꓐꓯˍ ꓟ ꓔꓯ ꓬꓰ ꓓ ꓥ꓿ ꓖꓳ ꓡꓱ ꓖꓪ ꓙꓱˍ ꓕꓯ ꓮ ꓡꓲ ꓢꓲ ꓬꓰ ꓓꓴ ꓥꓯ ꓐꓯˍ ꓟ ꓔꓯ ꓮꓽ ꓙꓵ ꓪꓽ ꓡꓰ ꓠ ꓖꓪ ꓙꓱ ꓞꓰꓻ ꓦ ꓓ ꓥ꓿ ꓡꓲ ꓫꓵꓽ ꓕꓲ ꓫꓵꓽ ꓠꓬ ꓖꓪ ꓙꓱ ꓞꓰꓻ ꓔ ꓟ ꓔꓯ ꓚꓵ ꓚꓵ ꓟꓬꓱꓽ ꓛꓱꓼ ꓡꓰ ꓠ ꓬꓰˍ ꓟ ꓖꓪ ꓙꓱ ꓞꓰꓻ ꓔ ꓟ ꓡꓰ ꓐꓰ ꓕꓲ ꓡꓰ ꓬꓰˍ ꓟ ꓕꓲ ꓡꓰ ꓫꓵꓽ ꓙꓳ ꓓ ꓥ꓿ ꓖꓳ ꓟ ꓪꓴꓸ ꓠꓬꓲ ꓠꓯ ꓖꓪ ꓙꓱˍ ꓟ ꓠꓯꓸꓼ ꓗꓪ ꓕꓲ ꓡꓰ ꓫꓵꓽ ꓙꓳ ꓕꓯ ꓢꓲ ꓣꓳ ꓠꓯꓸꓼ ꓗꓪ ꓖꓪ ꓙꓱˍ ꓟ ꓠꓬ ꓬꓲ ꓟꓸ ꓟꓲ ꓓꓳ ꓡ ꓚꓵ ꓚꓵ ꓬꓰ ꓛꓱꓼˍ ꓟ ꓟꓬꓱꓽ ꓒꓬꓱꓼ ꓡ ꓓꓴ ꓥꓳ꓿ ꓖꓳ ꓟ ꓪꓴꓸ ꓠꓬꓲ ꓠꓲ ꓖꓪ ꓙꓱ ꓜꓲꓼ ꓓꓴ ꓕꓲ ꓟ ꓗꓪ ꓠꓬ ꓬꓲ ꓓꓵ ꓣꓱꓽ ꓐ ꓡ ꓢꓴ ꓢ-ꓡꓲ-ꓣꓳ ꓔꓯ ꓢꓲ ꓦ ꓓ ꓥ꓿ ꓖꓳ ꓟ ꓡꓰ ꓐꓰ ꓕꓲ ꓡꓰ ꓖꓪ ꓙꓱˍ ꓟ ꓠꓯꓸꓼ ꓗꓪ ꓟꓽ ꓥ ꓧꓶꓸ ꓡꓰˍ ꓕꓯ ꓟꓽ ꓜꓳꓽˍ꓿ ꓕꓱ ꓟ ꓖꓪ ꓙꓱˍ ꓟ ꓠꓴ ꓠꓬ ꓬꓲ ꓐꓽ ꓗꓪ ꓧꓶꓸ ꓡꓰˍ ꓥ ꓐꓯ ꓢꓴ ꓕꓱ ꓡꓰ ꓟꓽ ꓧꓶꓸ ꓡꓰ ꓠ ꓔꓱꓹ ꓖꓳꓽ ꓢꓴ ꓕꓲ ꓣꓳ ꓙꓳ ꓓ ꓥ꓿ ꓬꓲ ꓙꓲꓹ ꓟꓽ ꓖꓴ ꓡꓰ ꓠ ꓕꓲ ꓟ ꓔꓯ ꓮ ꓟꓬ ꓗꓪ ꓛꓲ ꓖꓪ ꓙꓱ ꓓꓴ ꓥꓳ ꓐꓯˍ ꓟ ꓔꓯ ꓢꓳꓽ ꓦ ꓓ ꓥ꓿ ꓕꓲ ꓧꓪꓹ ꓧꓪꓹ ꓣꓳ ꓖꓪ ꓙꓱˍ ꓟ ꓠꓯꓸꓼ ꓗꓪ ꓠꓬ ꓖꓳ ꓟ ꓠꓲ ꓕꓲ ꓫꓵꓽ ꓐꓯ ꓕꓲ ꓟ ꓠꓲ ꓕꓲ ꓫꓵꓽ ꓐꓯ ꓕꓲ ꓠꓬꓲ ꓟꓶ ꓟꓲ ꓜꓰꓽ ꓡꓰ ꓕꓲ ꓟ ꓟꓽ ꓖꓪ ꓙꓱ ꓪ ꓡꓰꓳ ꓫꓵꓽ ꓙꓳˍ ꓥ꓿ ꓖꓳ ꓟ ꓪꓴꓸ ꓠꓬꓲ ꓠꓲ ꓢ-ꓡꓲ-ꓣꓳ ꓖꓪ ꓙꓱ ꓓꓳ ꓕꓯ ꓠꓽ ꓠꓲ ꓠꓽ ꓡꓰ ꓝꓲ ꓠꓹ ꓟ ꓕꓱ ꓡꓱ ꓖꓳ ꓟꓳꓸ ꓖꓶ ꓢꓴ ꓕꓲ ꓣꓳ ꓙꓳ ꓓ ꓥ꓿ ꓕꓲ ꓧꓪꓹ ꓧꓪꓹ ꓣꓳ ꓖꓪ ꓙꓱˍ ꓟ ꓠꓬ ꓞꓳ ꓜꓴꓻ ꓢꓴ ꓟꓯꓼ ꓡꓰ ꓖꓪ ꓙꓱ ꓢꓲ ꓠꓲ ꓟꓽ ꓒꓬꓱꓼ ꓡ ꓟ ꓥ ꓟꓲ ꓙꓳ꓿ ꓖꓳ ꓡꓱ ꓥ ꓟꓲ ꓣꓳ ꓕꓲ ꓗ ꓗ ꓗꓪ ꓕꓲ ꓣꓳ ꓠꓬꓲꓽ ꓣꓳ ꓢ ꓣꓳ ꓜꓲ ꓡꓯꓽ ꓘꓳ ꓢꓲ ꓫꓸ ꓕꓱ ꓡꓯꓽ ꓘꓳ ꓢꓲ ꓖꓪ ꓙꓱˍ ꓟ ꓠꓽ ꓠꓲ ꓮꓽ ꓘꓶꓸ ꓙꓲˍ ꓟ ꓒꓬꓱꓼ ꓡꓳ ꓫꓵꓽ ꓥ ꓟꓲ ꓙꓳˍ ꓡꓳ꓿ ꓠꓬꓲꓸ ꓠꓬꓲ ꓖꓪ ꓙꓱˍ ꓟ ꓠꓯꓸꓼ ꓗꓪ ꓕꓲ ꓡꓲ ꓣꓳ ꓫꓵꓽ ꓣꓳ ꓙꓽ ꓗꓷ ꓔ ꓢꓲ ꓖꓪ ꓙꓱˍ ꓠꓬ ꓣꓳ ꓖꓪ ꓙꓱˍ ꓟ ꓠꓯꓸꓼ ꓗꓪ ꓧꓪꓸ ꓡꓰˍ ꓟ ꓙꓳ ꓡ ꓓꓴ ꓥꓳ꓿ ꓖꓳ ꓡꓱ ꓖꓪ ꓙꓱˍ ꓟ ꓧꓪꓸ ꓡꓰˍ ꓟ ꓓꓰꓽ ꓟꓽ ꓞꓲ ꓖꓪ ꓙꓱˍ ꓟ ꓟꓬꓱꓽ ꓥ ꓟꓲ ꓒꓬꓱꓼ ꓡ ꓢꓲ ꓣꓳ ꓠꓯꓸꓼ ꓗꓪ ꓔꓬ ꓢ ꓟ ꓠꓬꓹ ꓙꓲˍ ꓟ ꓕꓲ ꓡꓲ ꓣꓳ ꓫꓵꓽ ꓒꓬꓱꓼ ꓡ ꓓꓴ ꓥꓳ꓿